ꓕꓲ ꓗ ꓕꓲ ꓧꓪꓹ ꓣꓳ ꓐꓴ ꓠꓬ ꓦꓲ ꓘꓴ ꓗꓪ ꓔꓬ ꓠꓲꓹ ꓟꓽ ꓫꓸ ꓟ ꓬꓲ ꓙꓵꓽ ꓥꓯ ꓟꓲ ꓙꓳˍ ꓡꓳ꓿ ꓟꓬꓽ ꓠꓬꓲ ꓐꓶꓸ ꓠꓬꓲ ꓔꓬ ꓠꓲꓹ ꓟꓽ ꓫꓸ ꓟ ꓠꓬ ꓞꓳ ꓡꓱ ꓤ ꓐꓴ ꓥ ꓡꓳ꓿ ꓦꓲ ꓘꓴ ꓗꓪ ꓔꓬ ꓕꓲ ꓟꓽ ꓗꓹ ꓛꓲˍ ꓟ ꓞꓳ ꓟꓳꓼ ꓡꓰ ꓙꓲˍ ꓟ ꓚꓱꓹ ꓗꓪ ꓫꓱꓹ ꓔꓱꓹˍ ꓟ ꓔꓯ ꓟꓽ ꓠꓲꓹ ꓠꓴˍ ꓟ ꓕꓱ ꓡꓱ ꓫꓵꓽ ꓑꓶꓸ ꓓꓴ ꓞꓳ ꓡꓱ ꓐꓴ ꓦꓲ ꓘꓴ ꓗꓪ ꓔꓬ ꓠꓲꓹ ꓟꓽ ꓫꓸ ꓟ ꓗꓷ ꓡ ꓡꓳ꓿ ꓠꓱꓸ ꓐꓯꓼ ꓕꓲ ꓖ ꓗꓪ ꓙꓰ ꓕꓲ ꓢꓲ ꓥꓪ ꓐꓱ ꓶ ꓗꓹ ꓛꓲ ꓓꓴ ꓙꓳˍ ꓡ ꓥꓳ ꓐꓰ ꓓꓴ ꓙꓽ ꓢꓲ ꓦꓲ ꓘꓴ ꓗꓪ ꓐꓰ ꓓꓳ ꓙꓰ ꓠꓲꓹ ꓫꓸ ꓟ ꓶꓼ ꓤ ꓟꓴ ꓗꓪ ꓙꓰ ꓠꓲꓹ ꓫꓸ ꓟ ꓕꓱ ꓡꓱ ꓗꓷ ꓡ ꓡꓳ꓿ ꓕꓱ ꓡꓱ ꓫꓵꓽ ꓥꓯ ꓕꓲ ꓖ ꓕꓲ ꓧꓪꓹ ꓣꓳ ꓐꓴ ꓔꓳꓹ ꓜꓳꓽ ꓠꓬꓲˍ ꓡꓳ꓿ ꓣꓳ ꓞꓳ ꓡꓱ ꓐꓴ ꓠꓬ ꓞꓳ ꓟꓳꓼ ꓦꓲ ꓗꓪ ꓔꓬ ꓕꓯ ꓮ ꓟꓬ ꓗꓪ ꓛꓲ ꓗꓹ ꓛꓲˍ ꓟ ꓔꓯ ꓟꓲ ꓡꓲ ꓗꓷˍ ꓡꓳ꓿ ꓶꓼ ꓤ ꓟꓴ ꓗꓪ ꓛꓲ ꓬꓰˍ ꓕꓯ ꓢꓲ ꓦꓲ ꓘꓴ ꓗꓪ ꓮ ꓟꓬ ꓗꓪ ꓛꓲ ꓗꓹ ꓛꓲˍ ꓟ ꓔꓯ ꓓꓴ ꓙꓽ ꓛꓲ ꓡ ꓡꓳ꓿ ꓟꓬꓽ ꓠꓬꓲ ꓐꓶꓸ ꓠꓬꓲ ꓣꓳ ꓠꓻ ꓓꓴ ꓒꓬꓱꓽ ꓓꓴ ꓔꓳꓹ ꓜꓳꓽˍ ꓕꓯ ꓣꓳ ꓟꓬꓱꓽ ꓬꓰ ꓢꓲ ꓮꓽ ꓘꓶꓸ ꓪꓴꓽ ꓧꓶˍ ꓕꓯ ꓣꓳ ꓔꓯ ꓬꓲꓻ ꓙ ꓢꓴ ꓟꓽ ꓔꓬ ꓕꓯ ꓦꓲ ꓘꓴ ꓗꓪ ꓔꓬ ꓟ ꓣꓳ ꓮ ꓐ ꓮ ꓟ ꓐꓰ ꓠꓬꓲ ꓤ ꓠꓬꓲ ꓟ ꓐꓴ ꓔꓯ ꓓꓴ ꓙꓽ ꓛꓲ ꓡ ꓡꓳ꓿ ꓕꓱ ꓟ ꓠꓬ ꓥꓪ ꓚꓲ ꓛꓬ ꓥ ꓟꓲ ꓔꓳꓹ ꓜꓳꓽ ꓠꓬꓲˍ ꓟ ꓥ ꓡꓳ꓿ ꓟꓽ ꓞꓲ ꓣꓳ ꓤ ꓠꓲꓹ ꓫꓸ ꓟ ꓔꓯ ꓖꓶ ꓤ ꓡ ꓢꓴ ꓟꓽ ꓔꓬ ꓕꓯ ꓶꓼ ꓤ ꓟꓴ ꓗꓪ ꓔꓬ ꓟ ꓕꓲ ꓙꓵꓽ ꓔꓯ ꓠꓲꓹ ꓜꓳꓽ ꓡ ꓡꓳ꓿ ꓖꓳ ꓕꓯ ꓢꓲ ꓦꓲ ꓘꓴ ꓐꓯˍ ꓟ ꓮ ꓟꓬ ꓗꓪ ꓛꓲ ꓙꓲˍ ꓟ ꓠꓴ ꓠꓲꓹ ꓮ ꓟꓬ ꓗꓪ ꓛꓲ ꓙꓳˍ ꓟ ꓦ ꓡꓱ ꓖꓴ ꓮ ꓟꓬ ꓗꓪ ꓛꓲ ꓙꓳˍ ꓟ ꓔꓯ ꓢꓷꓸ ꓡ ꓡꓳ꓿ ꓣꓳ ꓟꓬꓱꓽ ꓬꓰ ꓢꓲ ꓮꓽ ꓘꓶꓸ ꓪꓴꓽ ꓧꓶ ꓓꓴ ꓙꓳˍ ꓕꓯ ꓦꓲ ꓘꓴ ꓗꓪ ꓔꓬ ꓐꓰ ꓠꓽ ꓮ ꓐ ꓮ ꓟ ꓡꓰ ꓢꓯꓸ ꓖꓶ ꓡ ꓓꓴ ꓐꓰ ꓕꓱ ꓡꓱ ꓓꓴ ꓙꓽ ꓛꓲ ꓡ ꓡꓳ꓿ ꓣꓳ ꓕꓲ ꓣꓳˍ ꓡꓰ ꓔꓬ ꓗꓷ ꓟ ꓦꓬꓼ ꓠꓬꓲ ꓟꓶ ꓫꓵ ꓡ ꓕꓯ ꓦꓲ ꓘꓴ ꓡ ꓞꓳ ꓐꓰ ꓕꓲ ꓠꓲꓹ ꓕꓲ ꓪꓺꓼ ꓔꓬ ꓗꓷ ꓟ ꓦꓬꓼ ꓠꓬꓲ ꓔꓯ ꓓꓴ ꓙꓽ ꓛꓲ ꓡ ꓡꓳ꓿ ꓡꓳꓸ ꓬꓲ ꓟ ꓕꓲ ꓙꓵꓹ ꓗꓪ ꓔꓬ ꓠꓲꓹ ꓟꓽ ꓫꓸ ꓐꓰ ꓓꓴ ꓙꓽ ꓗꓷ ꓟ ꓦꓲ ꓘꓴ ꓔꓯ ꓮ ꓟꓶ ꓢꓲ ꓙꓰ ꓡꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓮ ꓐ ꓮ ꓟ ꓬꓲꓼ ꓤ ꓠꓬꓲ ꓤ ꓐꓴ ꓣꓳ ꓞꓳ ꓟꓳꓼ ꓦꓲ ꓘꓴ ꓗꓪ ꓔꓬ ꓟ ꓕꓲ ꓙꓵꓹ ꓗꓪ ꓮ ꓐ ꓮ ꓟ ꓔꓯ ꓞꓳ ꓒꓴꓽ ꓪ ꓡꓰ ꓝꓲ ꓬꓲꓻ ꓙ ꓪ ꓡꓰ ꓝꓲ ꓞꓳ ꓟꓳꓼ ꓡꓰ ꓟꓸ ꓖꓶˍ ꓟ ꓐꓯ ꓘꓶ ꓔꓯ ꓘꓳ ꓣꓴ ꓪ ꓡꓰ ꓝꓲ ꓬꓲ ꓙꓲ ꓙꓳˍ ꓟ ꓕꓲ ꓝꓲ ꓗꓪ ꓮ ꓐ ꓮ ꓟ ꓮꓸ ꓝꓲ ꓠꓬꓲ ꓟ ꓐ ꓐꓰ ꓕꓲ ꓠꓲꓹ ꓕꓲ ꓪꓺꓼ ꓔꓬ ꓪ ꓡꓰ ꓝꓲ ꓬꓲ ꓪꓽ ꓔꓯ ꓠꓴ ꓠꓲꓹ ꓮ ꓕꓯ ꓥ ꓟꓲ ꓖꓶ ꓪ ꓡꓰ ꓝꓲ ꓶꓼ ꓤ ꓟꓴ ꓗꓪ ꓛꓲ ꓡꓰ ꓕꓯ ꓢꓲ ꓣꓳ ꓬꓲꓻ ꓙ ꓠꓲꓹ ꓫꓵˍ ꓠꓴ ꓠꓲꓹ ꓖꓶ ꓠꓲꓹ ꓫꓵˍ ꓐꓯ ꓥ ꓟꓲ ꓮ ꓔꓳˍ ꓡꓰ ꓥ ꓡꓳ꓿ ꓖꓳ ꓡꓱ ꓔ ꓟ ꓪꓴꓸ ꓠꓬꓲ ꓠꓲꓹ ꓠꓬꓲ ꓣꓳ ꓮ ꓐ ꓮ ꓟ ꓐꓴ ꓐꓰ ꓔꓬ ꓪˍ ꓟ ꓠꓬꓲ ꓤ ꓠꓬꓲ ꓟ ꓐꓴ ꓔꓬ ꓐꓷˍ ꓠꓬ ꓣꓳ ꓮ ꓐ ꓮ ꓟ ꓔꓯ ꓙꓵꓹ ꓠꓬꓲ ꓤ ꓠꓬꓲ ꓟ ꓔꓯ ꓙꓵꓹ ꓕꓲ ꓠꓲꓹ ꓕꓲ ꓪꓺꓼ ꓔꓬ ꓢꓲ ꓦꓲ ꓘꓴ ꓡ ꓞꓳ ꓟꓬꓽ ꓠꓬꓲ ꓐꓶꓸ ꓠꓬꓲ ꓗꓸ ꓛꓲ ꓡ ꓠꓹ ꓟ ꓐꓱ ꓢꓯꓼ ꓕꓴ ꓙꓲ ꓓꓴ ꓬꓰ ꓡꓯ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫ ꓟꓳ ꓪ꓿ ꓮꓽ ꓙꓵ ꓢꓲ ꓧꓪ ꓧꓪ꓿